ꓮꓸ ꓫꓵ ꓟꓽ ꓬꓰ ꓧꓶꓸ ꓕꓯ ꓪꓽ ꓘꓴ ꓓꓴ ꓬꓰ ꓡꓯ꓿ ꓐꓹ ꓐ ꓪꓴ-ꓢ ꓠꓴ ꓣꓱꓽ ꓛꓰ ꓔꓯ ꓮꓽ ꓘꓶꓸ ꓐꓰ ꓫꓸ ꓟꓳ꓿ ꓮ ꓟꓶ ꓕꓱ ꓕꓲ ꓙꓰ ꓗꓪ ꓐꓰ ꓥꓪ ꓠꓴꓽ ꓠꓴ ꓐꓯ ꓘꓶꓽ ꓗꓪ ꓐꓰ ꓢꓳ ꓣꓳ ꓠꓹ ꓟ ꓐꓱ ꓙꓽ ꓖꓶ ꓔꓬ ꓟ ꓥ ꓡꓳ꓿ ꓐꓯ ꓢꓴ ꓐꓰ ꓠ ꓠꓹ ꓢꓴ ꓗꓳ ꓡꓳ ꓗꓪ ꓢꓲꓽ ꓫꓬ ꓟ ꓦ ꓟꓬꓱꓽ ꓬꓰ ꓖꓶ ꓢꓲ ꓠꓬꓲ ꓥꓪ ꓠꓴꓽ ꓤꓲ ꓦꓬꓼ ꓠꓬꓲ ꓠꓯꓸꓼ ꓗꓪ ꓜꓲ ꓟꓳꓻ ꓓꓴ ꓒꓬꓱꓼ ꓡ ꓝꓲ꓾ ꓞꓳ ꓫꓱꓽ ꓓꓴ ꓒꓬꓱꓼ ꓡ ꓝꓲ꓾ ꓬꓰ-ꓢꓴ ꓟꓬꓱ ꓗꓪ ꓐꓰ ꓓꓰꓽˍ ꓟ ꓥ ꓡꓳ꓿ ꓕꓱ ꓡꓱ ꓒꓬꓱꓼ ꓡ ꓝꓲ꓿ ꓠꓬꓲꓸ ꓠꓬꓲ ꓥꓪ ꓚꓲ ꓛꓬ ꓬꓲ ꓕꓲ ꓟꓳꓼ ꓣꓴ ꓔꓯ ꓡ ꓟ ꓠꓬ ꓖꓶ ꓢꓴ ꓪꓴ-ꓢ ꓐꓯˍ ꓟ ꓥ ꓡꓳ꓿ ꓖꓶ ꓢꓴ ꓪꓴ-ꓢ꓿ ꓖꓳ ꓡꓱ ꓠꓬ ꓥꓪ ꓚꓲ ꓛꓬ ꓢꓲ ꓔ ꓟ ꓟꓸ ꓟꓲ ꓝꓲ ꓠꓬ ꓠꓬꓲ ꓘꓳ ꓡꓱ ꓕꓱ ꓕꓳ ꓶ 9 ꓕꓱ 7 ꓝꓲ ꓔꓯ ꓢꓲ ꓔ ꓟ ꓥ ꓡꓳ꓿ ꓖꓳ ꓡꓱ ꓠꓬ ꓣꓳ ꓮꓽ ꓙꓵ ꓢꓴ ꓕꓲ ꓡꓰˍ ꓐꓰ ꓱ' ꓓꓴ ꓬꓰ ꓡꓯ꓿ ꓮꓽ ꓟ ꓠꓲꓹ ꓟ ꓗꓪ ꓞꓴꓽ ꓬꓲ ꓮ ꓡꓲ ꓓꓶꓽˍ ꓠꓬ ꓮ ꓡꓲ ꓖꓶ ꓠꓯꓹ ꓡꓳ꓿ ꓠꓲꓹ ꓟ ꓫꓸ ꓫꓸ ꓐꓰ ꓕꓽ ꓬꓰ꓾ ꓟꓽ ꓓ ꓟꓽ ꓞꓽ ꓟꓲ ꓕꓽ ꓬꓰ꓿ ꓮ ꓡꓲꓳ ꓐꓯ ꓠꓬ ꓪꓴ-ꓢ ꓠꓽ ꓗꓹ ꓛꓲ ꓛꓲˍ ꓐꓰ ꓖꓶ ꓡ ꓢꓴ ꓔꓯ ꓠꓲꓹ ꓠꓵˍ ꓡꓳ꓿ ꓟꓸ ꓟꓲ ꓝꓲ ꓕꓱ ꓕꓲ ꓝꓲ ꓔꓯ ꓥꓪ ꓚꓲ ꓛꓬ ꓤ ꓠꓬꓲ ꓤ ꓕꓯ ꓡꓰ ꓮꓽ ꓘꓶꓸ ꓐꓰ ꓢꓴˍ ꓡꓳ꓿ ꓮꓸ ꓫꓵ ꓑꓶꓸ ꓓꓴ ꓐꓯ ꓠꓬ ꓟꓸ ꓟꓲ ꓝꓲ ꓕꓱ ꓕꓲ ꓝꓲ ꓔꓯ ꓮ ꓟꓶ ꓥꓪ ꓚꓲ ꓛꓬ ꓗꓴ ꓜꓲ ꓞꓳ ꓥ ꓟ ꓗꓴ ꓟꓴ ꓪꓽ ꓘꓴ ꓦꓲ ꓗꓪ ꓠꓬ ꓕꓲ ꓞꓲ ꓐꓱ ꓕꓲ ꓐꓱ ꓔꓲ ꓖꓴ ꓟꓶꓸ ꓕꓯ ꓗꓪ ꓟꓸ ꓟꓲ ꓝꓲ ꓕꓱ ꓟ ꓔꓯ ꓐꓳ ꓠꓷꓼ ꓡ꓿ ꓖꓳ ꓟ ꓑꓶꓸ ꓓꓴ ꓤ ꓠꓬꓲ ꓤ ꓕꓯ ꓡꓰ ꓥꓪ ꓕꓱ ꓟ ꓔꓯ ꓡꓳꓸ ꓢꓲ ꓠꓬꓲ ꓪꓴꓽ ꓡ ꓟ ꓥ꓿ ꓮ ꓟꓶ ꓣꓳ ꓕꓱ ꓪ ꓔꓬ ꓢꓴ ꓐꓱ ꓶ ꓠꓬ ꓕꓲ ꓗꓸ ꓠꓯꓸ ꓢꓲ ꓗꓪ ꓐꓳ ꓔ ꓟ ꓬꓳ-ꓦ ꓕꓳ ꓶ 14 ꓕꓱ 6 ꓝꓲ ꓮꓸ ꓫꓵ ꓥ꓿ ꓥꓪ ꓠꓽ ꓙ ꓖꓴˍ ꓐꓰ ꓔꓱꓹ ꓚꓵˍ ꓟ ꓐꓰ ꓢꓯꓼ ꓟꓬ ꓥ ꓡꓳ꓿ ꓕꓱ ꓟ ꓔꓯ ꓣꓳ ꓕꓲ ꓠꓽ ꓡꓰ ꓕꓲ ꓠꓽ ꓟꓳꓻ ꓔꓬ ꓟ ꓑꓶꓸ ꓓꓴ ꓕꓲ ꓟ ꓔꓯ ꓢꓴˍ ꓟ ꓡꓰ ꓐꓰ ꓥꓪˍ ꓟꓲ ꓟꓸ ꓟꓲ ꓝꓲ ꓕꓱ ꓕꓲ ꓝꓲ ꓔꓯ ꓮꓽ ꓘꓶꓸ ꓐꓰ ꓢꓴˍ ꓟ ꓥ ꓡꓳ꓿ ꓣꓳ 11 ꓦ ꓛꓲ ꓡ ꓕꓯ ꓠꓬ ꓔꓯꓸ-ꓢꓲ-ꓖꓲ-ꓪꓲ ꓫꓸ ꓟꓳ ꓑꓮꓲ ꓛꓲ ꓡ ꓥꓳ ꓐꓯˍ ꓟ ꓔꓯ ꓠꓬ ꓣꓳ ꓮꓽ ꓙꓵ ꓢꓴ ꓢꓲˍ ꓥꓳ꓿ ꓡꓳ ꓟꓵ ꓟꓵ ꓗꓪ ꓥ ꓟꓲ ꓠꓱꓸ ꓐꓯ ꓕꓲ ꓖ ꓕꓲ ꓞꓳ ꓗꓪ ꓠꓬ 10 ꓦ ꓕꓯ ꓔꓯꓸ-ꓢꓲ-ꓖꓲ-ꓪꓲ ꓕꓲ ꓟ ꓔꓯ ꓣꓱꓽ ꓬꓰ ꓢꓴ ꓙꓳˍ꓿ ꓕꓲ ꓐꓱ ꓢꓴ ꓠꓬ ꓣꓳꓽ ꓡꓰ ꓐꓰ 11 ꓦ ꓛꓲ ꓡ ꓕꓯ ꓢꓲ ꓠꓬꓲ ꓣꓱꓽ ꓬꓰ ꓢꓴ ꓥ ꓟꓲ ꓮꓽ ꓟꓬꓹ ꓐꓰ ꓜꓳꓽˍ ꓟ ꓥ ꓡꓳ꓿ ꓖꓳ ꓡꓱ ꓠꓬ Thanksgiving ꓐꓰ ꓐꓯ ꓗꓷ ꓕꓯ ꓠꓬ ꓣꓳ ꓐꓯ ꓘꓶ ꓕꓱ ꓟ ꓡꓯꓸ ꓝꓮꓲ ꓕꓲ ꓧꓪ ꓓꓵꓽ ꓙꓽ ꓠꓬꓲ ꓓꓴ ꓬꓰ ꓡꓯ꓿ Thanks ꓐꓯˍ ꓟ ꓠꓬ ꓫꓸ ꓟꓳˍ ꓟ ꓔꓯ ꓐꓯ ꓥꓳ ꓡꓯ ꓥ꓿ Giving ꓐꓯˍ ꓟ ꓠꓬ ꓖꓶˍ ꓟ ꓔꓯ꓾ ꓫꓸ ꓟꓳˍ ꓟ ꓐꓰ ꓖꓶˍ ꓟ ꓕꓱ ꓟ ꓔꓯ ꓕꓱ ꓞꓹ ꓟ ꓐꓯ ꓘꓶ꓿ ꓫꓸ ꓟꓳˍ ꓐꓯˍ ꓟ ꓠꓬ ꓣꓳ ꓠꓲꓹ ꓟ ꓠꓯꓸꓼ ꓗꓪ ꓐꓰ ꓒꓬꓱꓼ ꓡ ꓢꓲ ꓠꓬꓲ ꓖꓶˍ ꓐꓯˍ ꓟ ꓠꓬ ꓡꓯꓼ ꓕꓲ ꓣꓱꓽ ꓬꓰˍ ꓟ ꓥ ꓡꓳ꓿ ꓖꓳ ꓡꓱ ꓠꓬꓲ ꓠꓲꓹ ꓟ ꓠꓯꓸꓼ ꓗꓪ ꓐꓰ ꓒꓬꓱꓼ ꓡ ꓢꓲ ꓠꓬꓲ ꓡꓯꓼ ꓕꓲ ꓣꓱꓽ ꓬꓰˍ ꓟ ꓐꓯˍ ꓟ ꓮꓽ ꓘꓶꓸ ꓐꓰ ꓐꓲ ꓜꓲꓽˍ ꓟ ꓬꓲ ꓢꓲ ꓙꓳˍ ꓟ ꓐꓯ ꓘꓶ ꓕꓲ ꓘꓶ ꓥ ꓡꓳ꓿ ꓣꓳ ꓗꓳꓸ ꓡ ꓟ ꓕꓲ ꓠꓽ ꓗꓪ ꓣꓳ ꓮꓽ ꓠꓲꓹ ꓠꓵˍ ꓟ ꓟꓸ ꓒ ꓓꓽ ꓟ ꓥ ꓟꓲ ꓫꓸ ꓟꓳˍ ꓟ ꓔꓲ ꓓꓴ ꓐꓯˍ ꓟ ꓬꓲ ꓕꓲ ꓟꓳꓼ ꓗꓪ ꓐꓰ ꓣꓳ ꓔꓯ ꓮꓽ ꓟꓬꓹ ꓐꓰ ꓢꓯꓼ ꓖꓶ ꓪꓽ ꓖꓶ ꓡ ꓗꓷ ꓟ ꓥꓳ꓿ ꓖꓳ ꓡꓱ ꓠꓬ ꓥꓪ ꓚꓲ ꓛꓬ ꓥ ꓟꓲ ꓕꓱ ꓟ ꓔꓯ ꓟꓳꓸ ꓢꓯꓸ ꓕꓲ ꓧꓪꓹ ꓢꓯꓼ ꓖꓶ ꓪꓽ ꓖꓶ ꓠꓲꓹ ꓫꓵˍ ꓡꓳ꓿ ꓡ ꓠꓹ ꓟ ꓕꓲ ꓠꓽ ꓗꓪ ꓥ ꓟꓲ ꓕꓱ ꓟ ꓐꓰ ꓗꓴꓸ ꓙꓲꓽ ꓙꓳ ꓢꓲ ꓠꓬꓲ ꓣꓳ ꓡꓯꓼ ꓫꓵ ꓑ ꓙꓽˍ ꓢꓰꓽ ꓥꓳ ꓥ꓿ ꓖꓳ ꓡꓱ ꓠꓬ ꓠꓬꓲꓸ ꓠꓬꓲ ꓥꓪ ꓚꓲ ꓛꓬ ꓮꓸ ꓫꓵ ꓗꓪ ꓐꓰ ꓣꓳ ꓮꓽ ꓙꓵ ꓢꓴ ꓐꓰ ꓕꓲ ꓡꓰ ꓢꓳ ꓤ ꓡꓯꓽ ꓘꓳ ꓠꓲꓹ ꓫꓵˍ ꓐꓯ ꓠꓬ ꓢꓲꓽ ꓫꓬ ꓕꓳ ꓶ ꓠꓯꓸꓼ ꓗꓪ ꓝꓲ ꓓꓴ ꓒꓳ-ꓡꓳ ꓡꓰ ꓔꓶ ꓔ ꓬꓰˍ ꓟ ꓗꓴ ꓜꓲ ꓞꓳ ꓮꓽ ꓟꓬꓹ ꓗꓳ ꓡꓳ ꓠꓯꓸꓼ ꓗꓪ ꓟ ꓕꓲ ꓟ ꓥ ꓟ ꓒꓲ-ꓡꓲ-ꓒꓲ ꓗꓴ ꓜꓲ ꓞꓳ ꓚ ꓖꓴ ꓗꓪ ꓐꓰ ꓢꓳ ꓤ ꓡꓯꓽ ꓘꓳ ꓠꓲꓹ ꓫꓵˍ ꓟ ꓥ ꓡꓳ꓿ ꓖꓳ ꓡꓱ ꓠꓬ ꓬꓲ ꓙ ꓖꓴ ꓕꓲ ꓟ ꓔꓯ ꓠꓬ ꓮ ꓡꓲ ꓗꓪ ꓥꓪ ꓚꓲ ꓛꓬ ꓢꓴ ꓡꓳ ꓔ ꓟ ꓥ ꓐꓯ ꓠꓬ ꓝꓲ ꓓꓴ ꓕꓳ ꓶ 16 ꓕꓱ ꓠꓯꓸꓼ ꓗꓪ ꓓꓻˍ ꓟ ꓟꓸ ꓟꓲ ꓗꓪ ꓐꓰ ꓢꓳ ꓤ ꓡꓯꓽ ꓘꓳ ꓠꓲꓹ ꓫꓵˍ ꓟ ꓥ ꓡꓳ꓿ ꓕꓲ ꓕꓱ ꓡꓱꓸ ꓔꓯ ꓠꓬ ꓥꓪ ꓟꓽ ꓵ ꓔꓬꓳ꓿ ꓣꓳ ꓬꓲ ꓙꓲ ꓙꓳˍ ꓕꓯ ꓝꓲ ꓓꓴ ꓕꓳ ꓶ 16 ꓕꓱ ꓕꓲ ꓟ ꓔꓯ ꓣꓳ ꓵ ꓢꓲ ꓠꓬꓲ ꓦ ꓢꓯꓼ ꓪꓽ ꓣꓴ ꓓꓳ ꓬꓲ ꓡꓯ꓿ ꓖꓳ ꓡꓱ ꓠꓬ ꓠꓬꓲꓸ ꓠꓬꓲ ꓬꓲ ꓓꓽ ꓟ ꓢꓳ ꓣꓳ ꓠꓲꓹ ꓫꓵˍ ꓟ ꓠꓬ ꓒꓲ-ꓡꓲ-ꓒꓲ ꓗꓴ ꓜꓲ ꓞꓳ ꓕꓲ ꓟ ꓮ ꓡꓲ ꓐꓰ ꓒꓬꓱꓼ ꓡ ꓟ ꓥ ꓐꓷˍ꓿ ꓝꓮꓲ ꓠꓬ ꓒꓲ-ꓡꓲ-ꓒꓲ ꓗꓴ ꓜꓲ ꓞꓳ ꓕꓲ ꓟ ꓠꓬ ꓪꓴ-ꓢ ꓟꓲꓽ ꓗꓪ ꓮ ꓡꓲ ꓢꓯꓼ ꓕꓵꓼ ꓢꓲ ꓠꓬꓲ ꓮ ꓡꓲ ꓔꓲ ꓖꓶ ꓣꓱꓽ ꓙ ꓐꓷˍ ꓐꓯˍ ꓟ ꓔꓯ ꓟꓳꓸ ꓣꓳ ꓢꓳ ꓤ ꓡꓯꓽ ꓘꓳ ꓠꓲꓹ ꓫꓵˍ ꓟ ꓥ ꓡꓳ꓿ ꓒꓲ-ꓡꓲ-ꓒꓲ ꓗꓴ ꓜꓲ ꓞꓳ ꓐꓯˍ ꓟ ꓠꓬ ꓝꓲ ꓓꓴ ꓒꓳ-ꓡꓳ ꓡꓰ ꓬꓴ-ꓣꓳ ꓗꓪ ꓬꓲ ꓪꓴꓸ ꓔꓶ ꓔ ꓟ ꓗꓴ ꓜꓲ ꓞꓳ ꓥ ꓡꓳ꓿ ꓒꓲ-ꓡꓲ-ꓒꓲ ꓐꓯˍ ꓟ ꓠꓬ ꓕꓲ ꓟ-ꓢꓲ-ꓓꓳ ꓟꓵꓽ ꓠꓯꓸꓼ ꓗꓪ ꓙꓳˍ ꓟ ꓡꓳ ꓒꓱ ꓕꓲ ꓟ ꓥ ꓡꓳ꓿ ꓮꓽ ꓘꓶꓸ ꓟꓬꓱ ꓓꓳꓽ ꓙꓳ ꓢꓲ ꓠꓬꓲ ꓣꓳ ꓟ ꓐꓴ ꓡꓰ ꓙꓲˍ ꓟ ꓡꓳ ꓒꓱ ꓥ ꓡꓳ꓿ ꓖꓳ ꓡꓱ ꓠꓬ ꓕꓲ ꓠꓬꓲ ꓙꓳˍ ꓕꓯ ꓝꓲ ꓓꓴ ꓒꓳ-ꓡꓳ ꓔꓯ ꓟ-ꓢꓲ-ꓓꓳ ꓟꓵꓽ ꓗꓪ ꓙꓰ ꓠꓹ ꓟ ꓐꓱ ꓶ ꓬꓲ ꓧꓪꓽ ꓪꓴ-ꓢ ꓡꓰ ꓬꓲ ꓔꓯ ꓦ ꓐꓱ ꓬꓲ ꓑꓶꓸ ꓟꓳꓸ ꓖꓶˍ ꓟ ꓑꓶꓸ ꓓꓴ ꓬꓲ ꓖꓳ ꓗꓪ ꓙꓰ ꓠꓹ ꓟ ꓐꓱ ꓶ ꓙꓽ ꓖꓶ ꓗꓷˍ ꓡꓳ꓿ ꓖꓶ ꓠꓬ ꓬꓲ ꓖꓳ ꓗꓪ ꓮꓽ ꓟ ꓐꓰ ꓕꓲ ꓡꓰ ꓙꓰˍ ꓐꓯ ꓠꓬ ꓝꓲ ꓓꓴ ꓒꓳ-ꓡꓳ ꓠꓬ ꓬꓲ ꓛꓳꓽ ꓒꓯꓹ ꓥ ꓟ ꓫꓲ-ꓡ ꓝꓮꓲ ꓠꓬ ꓕꓲ-ꓟꓳ-ꓕꓲ-ꓪꓴ ꓔꓯ ꓧꓳꓽ ꓔ ꓢꓲ ꓠꓬꓲ ꓟ-ꓢꓲ-ꓓꓳ ꓟꓵꓽ ꓗꓪ ꓓꓳ ꓓꓳ ꓙꓰˍ ꓙꓳ꓿ ꓖꓳ ꓗꓸ ꓠꓯꓸ ꓬꓲ ꓪꓽ ꓕꓲ ꓚ ꓗꓸ ꓠꓯꓸ ꓕꓲ ꓚ ꓙꓲ ꓗꓷ ꓗꓸ ꓠꓯꓸ ꓕꓯ ꓠꓬ ꓮ ꓡꓲ ꓗꓪ ꓛꓲ ꓬꓰ ꓐꓯ ꓠꓬ ꓟ-ꓢꓲ-ꓓꓳ ꓟꓵꓽ ꓒꓲ-ꓡꓲ-ꓒꓲ ꓡꓳ ꓒꓱ ꓖꓳ ꓟ ꓗꓪ ꓛꓲ ꓬꓰ ꓙꓳ꓿ ꓖꓳ ꓗꓪ ꓛꓲ ꓕꓯ ꓠꓬ ꓬꓲ ꓪꓽ ꓖꓳ ꓗꓪ ꓠꓬꓲꓽ ꓢ ꓠꓬꓲ ꓪꓴꓽ ꓧꓶ ꓠꓽ ꓙꓳ꓿ ꓟꓸ ꓟꓲ ꓞꓳ ꓗꓪ ꓬꓲ ꓖꓳ ꓡꓱ ꓐꓯ ꓔ ꓡꓳ꓿ ꓠꓬꓲꓽ ꓢ ꓠꓬꓲ ꓪꓴꓽ ꓧꓶ ꓠꓽ ꓟ ꓗꓳ ꓡꓳ ꓗꓪ ꓠꓬ ꓢꓲ ꓒꓽ ꓦꓬꓼ ꓠꓬꓲ ꓑꓲ ꓡ ꓟ ꓑꓶꓸ ꓓꓴ ꓝꓲ ꓓꓴ ꓒꓳ-ꓡꓳ ꓠꓬ ꓮ ꓡꓲ ꓬꓰ ꓐꓯ ꓕꓯ ꓠꓬ ꓬꓲꓻ ꓙ ꓡꓳ ꓘꓶꓽ ꓕꓲ ꓟ ꓗꓪ ꓙꓰˍ ꓙꓳ꓿ ꓮꓸ ꓫꓵ ꓑꓶꓸ ꓓꓴ ꓬꓲ ꓖꓳ ꓗꓪ ꓙꓰˍ ꓟ ꓥ ꓐꓯ ꓠꓬ ꓒꓲ-ꓡꓲ-ꓒꓲ ꓡꓳ ꓒꓱ ꓗꓪ ꓠꓬ ꓜꓲꓼ ꓦꓲ ꓟꓽ ꓙꓳ ꓙꓳ꓿ ꓬꓴ-ꓔ ꓡ ꓞꓳ ꓐꓴ ꓐꓱ ꓶ ꓠꓬ ꓜꓲꓼ ꓦꓲ ꓕꓱ ꓟ ꓠꓬ ꓮꓽ ꓘꓶꓸ ꓐꓰ ꓣꓳ ꓚꓰꓽˍ ꓟ ꓮꓽ ꓘꓶꓸ ꓬꓲ ꓪꓽ ꓬꓲ ꓪꓽ ꓐꓱ ꓶ ꓮꓽ ꓘꓶꓸ ꓐꓰ ꓫ ꓒꓵꓽˍ ꓟ ꓠꓬꓲ ꓖꓴ ꓕꓲ ꓟ ꓥ꓿ ꓮꓸ ꓫꓵ ꓑꓶꓸ ꓓꓴ ꓐꓯ ꓠꓬ ꓬꓴ-ꓔ ꓡ ꓞꓳ ꓐꓴ ꓠꓬ ꓕꓲ ꓢꓲ ꓒꓽ ꓦꓬꓼ ꓠꓬꓲ ꓛꓲ ꓡ ꓕ ꓑꓳꓸ ꓠꓬ ꓜꓲꓼ ꓦꓲ ꓖꓳ ꓟ ꓗꓪ ꓜꓲꓼ ꓢꓲ ꓠꓬꓲ ꓪꓴ-ꓢ ꓔꓯ ꓶꓼ ꓓꓰꓽ ꓶꓸ ꓓꓵ ꓕꓱˍ ꓟ ꓬꓲ ꓪꓽ ꓣꓱꓽ ꓬꓰ꓿ ꓒꓲ-ꓡꓲ-ꓒꓲ ꓡꓳ ꓒꓱ ꓗꓪ ꓜꓲꓼ ꓦꓲ ꓟꓽ ꓙꓳ ꓟ ꓑꓶꓸ ꓓꓴ ꓝꓲ ꓓꓴ ꓒꓳ-ꓡꓳ ꓠꓬ ꓣꓳ ꓬꓲꓻ ꓙ ꓡꓳ ꓘꓶꓽ ꓗꓪ ꓙꓰˍ ꓣꓳ꓿ ꓕꓲ ꓟ ꓔꓯ ꓢꓪꓸ ꓠꓬꓲ ꓗꓷ ꓕꓯ ꓠꓬ ꓬꓴ-ꓔ ꓡ ꓞꓳ ꓐꓴ ꓠꓬ ꓕꓲ ꓖ ꓕꓲ ꓪꓽ ꓕꓯ ꓠꓬ ꓬꓲꓻ ꓙ ꓡꓳ ꓘꓶꓽ ꓗꓪ ꓜꓲꓼ ꓢꓲ ꓠꓬꓲ ꓪꓽ ꓗꓴˍ ꓟ ꓔꓯ ꓥ ꓟꓲ ꓣꓱꓽ ꓬꓰˍ ꓐꓯˍ ꓟ ꓔꓯ ꓕꓲ ꓪꓽ ꓡꓳꓸ ꓟꓳ ꓪ ꓓ꓿ ꓖꓳ ꓠꓬ ꓝꓲ ꓓꓴ ꓒꓳ-ꓡꓳ ꓐꓰ ꓮ ꓟꓶ ꓬꓲ ꓛꓳꓽ ꓒꓯꓹ ꓐꓴ ꓠꓬ ꓬꓲꓻ ꓙ ꓡꓳ ꓘꓶꓽ ꓗꓪ ꓔꓬ ꓕꓯ ꓤ ꓟꓶ ꓤ ꓕꓲ ꓜꓴ ꓛꓲ ꓡ ꓣꓳ꓿ ꓤ ꓟꓶ ꓤ ꓕꓲ ꓜꓴ ꓛꓲ ꓡ ꓟ ꓑꓶꓸ ꓓꓴ ꓝꓲ ꓓꓴ ꓒꓳ-ꓡꓳ ꓠꓬ ꓬꓲ ꓪꓽ ꓔꓯ ꓪꓴ-ꓢ ꓟꓸ ꓟꓲ ꓟꓸ ꓖꓶˍ ꓣꓳ꓿ ꓶꓼ ꓥꓳꓽ ꓫꓱꓹ ꓥꓳꓽ ꓟꓸ ꓖꓶˍ꓿ ꓖꓳ ꓠꓬ ꓤ ꓟꓶ ꓤ ꓖꓳ ꓟ ꓗꓳ ꓡꓳ ꓗꓪ ꓮꓽ ꓟ ꓚꓬꓹ ꓐꓯ ꓠꓬ ꓡꓱ-ꓔꓲ-ꓬ ꓠꓬꓲ ꓔ ꓟ ꓐꓶꓽ ꓞꓳ ꓤ ꓟꓶ ꓤ ꓕꓲ ꓣꓳ ꓚꓬꓹ ꓣꓳ꓿ ꓐꓶꓽ ꓞꓳ ꓤ ꓟꓶ ꓤ ꓖꓳ ꓕꓲ ꓣꓳ ꓠꓬ ꓬꓴ-ꓔ ꓦ ꓡꓱ ꓚꓱꓹ ꓔꓯ ꓦ ꓡꓱ ꓢꓴ ꓤ ꓟꓶ ꓤ ꓕꓲ ꓣꓳ ꓥ ꓣꓳ꓿ ꓖꓶ ꓠꓬ ꓬꓲ ꓠꓬ ꓮꓸ ꓫꓵ ꓬꓰ ꓢꓴ ꓥ ꓐꓯ ꓠꓬ ꓶꓻ ꓡꓯꓼ ꓟꓳ ꓢꓴ ꓤ ꓟꓶ ꓤ ꓕꓲ ꓣꓳ ꓥ꓿ ꓮ ꓡꓲ ꓔꓯ ꓟꓳꓸ ꓶꓻ ꓡꓯꓼ ꓟꓳ ꓢꓴ ꓥ ꓐꓯ ꓠꓬ ꓕꓲ ꓮꓽ ꓘꓶꓸ ꓒꓵꓽˍ ꓟ ꓟꓶ ꓪꓴꓽ ꓢꓴ ꓥ ꓣꓳ꓿ ꓣꓳ ꓠ ꓠꓹ ꓗꓴˍ ꓟ ꓕꓲ ꓒꓳꓹ ꓗꓪ ꓐꓰ ꓐꓯ ꓥꓳ ꓐꓯ ꓕꓯ ꓠꓬ ꓮꓽ ꓘꓶꓸ ꓒꓵꓽˍ ꓟ ꓟꓶ ꓞꓹ ꓥꓪ ꓥ꓿ ꓢꓲꓽ ꓫꓬ ꓕꓳ ꓗꓪ ꓠꓬ ꓟꓶ ꓐꓯˍ ꓟ ꓣꓱꓽˍ ꓡꓯ꓿ ꓕꓲ ꓠꓬ ꓬꓲ ꓪꓴꓽˍ ꓟ ꓟꓶ ꓖꓳ ꓟ ꓔꓯ ꓠꓬ ꓣꓳ ꓪ ꓔꓲ ꓥ ꓠꓬ ꓕꓲ ꓮꓽ ꓘꓶꓸ ꓐꓰ ꓒꓴ ꓙꓳ ꓫꓵꓻ ꓙꓳ ꓢꓴ ꓞꓳ ꓐꓳˍ ꓡꓰ ꓪꓴꓻ ꓐ ꓡ ꓟ ꓟꓶ ꓖꓳ ꓡꓱ ꓫꓵꓽ ꓪꓴꓽ ꓢꓴ ꓤ ꓟꓶ ꓤ ꓥ ꓣꓳ꓿ ꓖꓳ ꓡꓱ ꓠꓬ ꓖꓳ ꓗꓪ ꓬꓲ ꓝꓲ ꓓꓴ ꓒꓳ-ꓡꓳ ꓡꓰ ꓟꓸ ꓖꓶˍ ꓟ ꓶꓼ ꓓꓳ ꓫꓱꓹ ꓓꓳ ꓔꓯ ꓑ ꓙꓽ ꓗꓷ ꓗꓸ ꓠꓯꓸ ꓕꓯ ꓠꓬ ꓬꓲ ꓠꓲꓹ ꓟ ꓠꓯꓸꓼ ꓗꓪ ꓮꓽ ꓘꓶꓸ ꓐꓰ ꓗꓸ ꓬꓯꓼ ꓡꓰ ꓢꓲ ꓠꓬꓲ ꓖꓳ ꓗꓪ ꓡꓱ ꓔꓲ ꓬꓯꓼ ꓠꓬ ꓦ ꓡꓱ ꓢꓴ ꓒꓬꓱꓼ ꓡ ꓣꓳ꓿ ꓬꓲ ꓗꓪ ꓐꓰ ꓦ ꓡꓱ ꓢꓲ ꓠꓬꓲ ꓖꓳ ꓗꓸ ꓠꓯꓸ ꓠꓬ ꓬꓲ ꓕꓲ ꓦꓲ ꓡ ꓞꓳ ꓮꓽ ꓙꓵ ꓠꓬ ꓦ ꓡꓱ ꓢꓴ ꓒꓬꓱꓼ ꓡ꓿ ꓖꓳ ꓗꓸ ꓠꓯꓸ ꓕꓲ ꓚ ꓗꓸ ꓠꓯꓸ ꓕꓲ ꓚ ꓦ ꓡꓱ ꓢꓴ ꓟꓬꓽ ꓡ ꓟ ꓑꓶꓸ ꓓꓴ ꓒꓲ-ꓡꓲ-ꓒꓲ ꓡꓳ ꓒꓱ ꓖꓳ ꓟ ꓠꓯꓸꓼ ꓗꓪ ꓗꓴ ꓜꓲ ꓞꓳ ꓐꓯ ꓢꓲ ꓠꓬꓲ ꓒꓬꓱꓼ ꓡ ꓗꓷ ꓟ ꓥ꓿ ꓖꓳ ꓡꓱ ꓠꓬ ꓚ ꓟꓲꓽ ꓗꓪ ꓡꓳꓸ ꓠꓬꓲ ꓕꓯ ꓠꓬ ꓒꓲ-ꓡꓲ-ꓒꓲ ꓗꓴ ꓜꓲ ꓞꓳ ꓒꓬꓱꓼ ꓡ ꓠꓹ ꓟ ꓐꓱ ꓶ ꓬꓲ ꓪꓴꓸ ꓦ ꓡꓱ ꓡ ꓢꓴ ꓠꓬ ꓡꓱ-ꓔꓲ-ꓬ ꓐꓯ ꓟ ꓐꓶꓽ ꓞꓳ ꓤ ꓟꓶ ꓤ ꓕꓱ ꓟ ꓗꓪ ꓐꓰ ꓪꓴꓸ ꓔꓴˍ ꓟ ꓥ ꓡꓳ꓿ ꓖꓳ ꓡꓱ ꓠꓬ ꓖꓳ ꓗꓸ ꓠꓯꓸ ꓗꓴ ꓜꓲ ꓞꓳ ꓐꓯ ꓢꓲ ꓠꓬꓲ ꓒꓬꓱꓼ ꓡ ꓗꓸ ꓠꓯꓸ ꓕꓯ ꓠꓬ ꓗꓴ ꓜꓲ ꓞꓳ ꓕꓲ ꓟ ꓠꓬ ꓒꓲ-ꓡꓲ-ꓒꓲ ꓗꓴ ꓜꓲ ꓞꓳ ꓕꓲ ꓟ ꓠꓬ ꓪꓴ-ꓢ ꓟꓲꓽ ꓗꓪ ꓮ ꓘꓶ ꓛꓲ ꓬꓲ ꓪꓽ ꓢꓯꓼ ꓕꓱˍ ꓐꓷˍ꓾ ꓮ ꓡꓲ ꓘꓶ ꓛꓲ ꓠꓲꓹ ꓡꓱˍ ꓐꓷˍ ꓐꓯˍ ꓟ ꓔꓯ ꓠꓬ ꓮꓽ ꓟ ꓗꓪ ꓐꓰ ꓢꓲ ꓙ ꓟꓳ ꓙ ꓔ ꓐꓯ ꓠꓬ ꓝꓲ ꓓꓴ ꓒꓳ-ꓡꓳ ꓡꓰ ꓢꓲ ꓙ ꓟꓳ ꓙ ꓔ ꓟ ꓔꓯ ꓮꓽ ꓟꓬꓹ ꓡꓳꓸ ꓟꓳ ꓪ ꓓꓻˍ ꓡꓳ꓿ ꓠꓬꓲꓽ ꓘꓳ ꓡꓱ ꓕꓱ ꓞꓳ ꓶ 8 ꓕꓱ 1 ꓝꓲꓸ ꓗꓪ ꓐꓰ 5 ꓝꓲꓸ ꓗꓪ ꓵ ꓠꓬꓲ ꓕꓯ ꓠꓬ ꓮꓸ ꓫꓵ ꓙ ꓖꓴ ꓟꓳ ꓓ ꓐꓯ ꓠꓬ ꓝꓲ ꓓꓴ ꓒꓳ-ꓡꓳ ꓡꓰ ꓘꓳ ꓡꓱ ꓕꓴ ꓢꓲ ꓤ ꓐꓴ ꓔꓯ ꓟꓸ ꓖꓶˍ ꓕꓯ ꓬꓲ ꓮꓽ ꓟ ꓔꓯ ꓔꓯ ꓥꓳꓽ ꓣꓱꓽ ꓐꓯ ꓠꓬ ꓒꓲ-ꓡꓲ-ꓒꓲ ꓗꓴ ꓜꓲ ꓞꓳ ꓔꓯ ꓔꓯ ꓥꓳꓽ ꓣꓱꓽ ꓢꓲ ꓠꓬꓲ ꓘꓳ ꓡꓱ ꓕꓴ ꓗꓪ ꓟ ꓢꓲ ꓤ ꓐꓴ ꓔꓯ ꓟꓸ ꓖꓶˍ ꓣꓳ꓿ ꓕꓲ ꓒꓲ-ꓡꓲ-ꓒꓲ ꓗꓴ ꓜꓲ ꓞꓳ ꓠꓬ ꓪꓴ-ꓢ ꓟꓲꓽ ꓗꓪ ꓮ ꓘꓶ ꓛꓲ ꓢꓯꓼ ꓕꓵꓼˍ ꓟ ꓠꓲꓹ ꓡꓱˍ ꓟ ꓔꓯ ꓔꓯ ꓢꓲ ꓠꓬꓲ ꓬꓲ ꓪꓽ ꓔꓯ ꓟꓸ ꓖꓶˍ ꓣꓳ꓿ ꓝꓮꓲ ꓠꓬ ꓝꓲ ꓓꓴ ꓒꓳ-ꓡꓳ ꓠꓱꓸ ꓐꓯ ꓕꓲ ꓖ ꓖ ꓗꓪ ꓙꓰ ꓢꓲ ꓠꓬꓲ ꓕꓲ ꓟꓵꓽ ꓕꓲ ꓟꓵꓽ ꓗꓪ ꓙꓰ ꓢꓲ ꓠꓬꓲ ꓶꓼ ꓥꓳꓽ ꓫꓱꓹ ꓥꓳꓽ ꓬꓲꓼ ꓬꓰˍ ꓕꓯ ꓥ ꓟꓲ ꓗꓸ ꓠꓯꓸ ꓢꓲ ꓗꓪ ꓐꓰ ꓠꓲ ꓮꓽ ꓘꓶꓸ ꓐꓰ ꓔꓳꓹ ꓜ ꓬꓰ ꓜ ꓡ ꓟ ꓠꓬ ꓒꓲ-ꓡꓲ-ꓒꓲ ꓗꓴ ꓜꓲ ꓞꓳ ꓕꓲ ꓟ ꓥ ꓣꓳ꓿ ꓝꓮꓲ ꓝꓲ ꓓꓴ ꓒꓳ-ꓡꓳ ꓬꓲ ꓮꓽ ꓘꓶꓸ ꓬꓲꓼ ꓢ ꓔꓬ ꓟ ꓬꓲ ꓝꓲꓸ ꓥ ꓟ ꓐꓱ ꓓꓴꓽ ꓗꓪ ꓔꓬ ꓕꓯ ꓥ ꓟꓲ ꓬꓲ ꓔꓯ ꓠꓵꓻ ꓠꓲꓹ ꓬꓲ ꓫꓵꓽ ꓬꓲ ꓙꓰ ꓬꓲ ꓒꓳꓹ ꓒꓳꓹ ꓗꓪ ꓐꓰ ꓔꓳꓹ ꓜ ꓬꓰ ꓡ ꓢꓴ ꓥ ꓟꓲ ꓒꓲ-ꓡꓲ-ꓒꓲ ꓗꓴ ꓜꓲ ꓞꓳ ꓢꓲ ꓤ ꓐꓴ ꓥ꓿ ꓕꓱ ꓟ ꓔꓯ ꓮ ꓡꓲ ꓗꓪ ꓝꓲ ꓓꓴ ꓒꓳ-ꓡꓳ ꓡꓰ ꓐꓳ ꓔ ꓐꓯ ꓠꓬ ꓒꓲ-ꓡꓲ-ꓒꓲ ꓕꓳ ꓶ 4 ꓕꓱ ꓠꓯꓸꓼ ꓗꓪ ꓬꓲ ꓐꓱ ꓓꓴꓽ ꓗꓪ ꓬꓰ ꓢ ꓔꓬ ꓕꓯ ꓒꓲ-ꓡꓲ-ꓒꓲ ꓢꓲ ꓤ ꓐꓴ ꓬꓲ ꓔꓯ ꓮ ꓘꓶ ꓛꓲ ꓠꓵ ꓠꓲꓹ ꓟꓳꓸ ꓖꓶ ꓔ ꓟ ꓔꓯ ꓠꓬ 4 ꓕꓱ ꓕꓱ ꓟ ꓠꓯꓸꓼ ꓗꓪ ꓡꓳꓸ ꓟꓳꓻ ꓪ ꓓꓻ ꓟ ꓥ ꓡꓳ꓿ ꓖꓳ ꓡꓱ ꓠꓬ ꓠꓬꓲꓸ ꓠꓬꓲ ꓒꓲ-ꓡꓲ-ꓒꓲ ꓗꓴ ꓜꓲ ꓞꓳ ꓕꓲ ꓟ ꓗꓪ ꓐꓰ ꓣꓳ ꓮꓸ ꓫꓵ ꓢꓳ ꓣꓳ ꓝꓲ ꓠꓲꓹ ꓫꓵˍ ꓐꓯ ꓠꓬ ꓬꓲ ꓪꓽ ꓠꓯꓸꓼ ꓗꓪ ꓜꓳꓽˍ ꓟ ꓠꓲꓹ ꓡꓱˍ ꓟ ꓠꓲꓹ ꓟ ꓠꓲꓹ ꓡꓱˍ ꓡꓳ ꓐꓰ ꓐꓯ ꓗꓷ ꓕꓯ ꓠꓬ ꓩꓴ ꓤ ꓫꓵ ꓤ ꓕꓲ ꓟ ꓔꓯ ꓡꓰ ꓐꓯˍ ꓟ ꓟꓽ ꓥ꓿ ꓬꓲ ꓪꓽ ꓖꓳ ꓓꓱ ꓡꓯꓽ ꓘꓹ ꓮꓽ ꓙꓵ ꓪꓴ-ꓢ ꓟꓬꓱꓽ ꓗꓪ ꓠꓲꓹ ꓡꓱˍ ꓟ ꓠꓲꓹ ꓟ ꓗꓪ ꓐꓰ ꓔꓲ ꓖꓶ ꓣꓱꓽ ꓙˍ ꓟ ꓕꓲ ꓟ ꓔꓯ ꓐꓯ ꓠꓲꓹ ꓫꓵˍ ꓟ ꓥ ꓡꓳ꓿ ꓝꓲ ꓓꓴ ꓒꓳ-ꓡꓳ ꓡꓰ ꓐꓳ ꓔ ꓟ ꓕꓳ ꓶ ꓮꓽ ꓟꓬꓹ ꓙꓳˍ ꓟ ꓠꓯꓸꓼ ꓗꓪ ꓠꓬ ꓕꓲ ꓬꓲ-ꓩꓴ-ꓢꓳ꓾ ꓒꓲ-ꓡꓲ-ꓒꓲ꓾ ꓗꓳ-ꓡꓳ-ꓫꓵ꓾ ꓒꓲ-ꓡꓲ-ꓟꓷ꓾ ꓕꓱ-ꓡꓲ-ꓑꓷ ꓔꓯ ꓠꓬ ꓐꓱ ꓓꓴꓽ ꓕꓳ ꓶ꓾ prison letters ꓐꓰ ꓐꓯ ꓡꓳ꓿ ꓮꓸ ꓫꓵ ꓑꓶꓸ ꓓꓴ ꓐꓯ ꓠꓬ ꓝꓲ ꓓꓴ ꓒꓳ-ꓡꓳ ꓬꓲ ꓐꓱ ꓓꓴꓽ ꓗꓪ ꓔꓬ ꓕꓯ ꓐꓳ ꓔ ꓟ ꓕꓳ ꓶ ꓥ ꓟ ꓑꓶꓸ ꓓꓴ ꓖꓳ ꓡꓱ ꓐꓰ ꓐꓯ ꓟ ꓥ꓿ ꓖꓳ ꓠꓬ ꓬꓲ ꓐꓱ ꓓꓴꓽ ꓗꓪ ꓔꓬ ꓕꓯ ꓒꓲ-ꓡꓲ-ꓒꓲ ꓗꓴ ꓜꓲ ꓞꓳ ꓕꓲ ꓟ ꓬꓲ ꓔꓯ ꓬꓲꓻ ꓙ ꓡ ꓟ ꓕꓲ ꓟ ꓔꓯ ꓠꓬ ꓕꓲ ꓒꓲ-ꓡꓲ-ꓒꓲ ꓕꓳ ꓶ ꓗꓪ ꓥ ꓟꓲ ꓮꓽ ꓟꓬꓹ ꓐꓰ ꓬꓲ ꓫꓸ ꓟꓳ ꓘꓶꓽ ꓐꓯ ꓔ ꓟ ꓮꓽ ꓟꓬꓹ ꓙꓳ꓿ ꓣꓳ ꓮꓽ ꓘꓶꓸ ꓐꓰ ꓜꓽ ꓜꓲꓼˍ ꓟ ꓡꓴꓽ ꓘꓹ ꓕꓳ ꓶ 19 ꓕꓱ ꓠꓯꓸꓼ ꓗꓪ ꓠꓬ ꓮꓽ ꓟ ꓙ ꓖꓴ ꓡꓳꓸ ꓟꓳ ꓪ ꓓ ꓐꓯ ꓠꓬ ꓢ-ꓘꓰ-ꓣꓴ ꓙ ꓖꓴ ꓔꓯ ꓡꓳꓸ ꓟꓳ ꓪ ꓓ꓿ ꓢ-ꓘꓰ-ꓣꓴ ꓠꓬ ꓢꓲ ꓒꓽ ꓬꓰ-ꓢꓴ ꓐꓰ ꓟꓳꓻ ꓗꓷ ꓗꓸ ꓠꓯꓸ ꓕꓯ ꓬꓲ ꓮ ꓡꓲ ꓐꓯ ꓣꓳ ꓮꓽ ꓙꓵ ꓢꓴ ꓢꓲˍ ꓥꓳ꓿ ꓬꓲ ꓜꓳꓽˍ ꓟ ꓕꓲ ꓐꓶꓽ ꓔꓯ ꓠꓬ ꓣꓳ ꓞꓳ ꓢꓸ ꓤ ꓔꓯ ꓐꓱ ꓖꓶˍ ꓥꓳ ꓣꓳ꓿ ꓬꓲ ꓮꓽ ꓟ ꓔꓯ ꓘꓳꓹ ꓤ ꓠꓬ ꓖꓳ ꓕꓲ ꓣꓳ ꓔꓯ ꓬꓲ ꓡꓲ ꓝꓸ ꓡꓲ ꓖꓶˍ ꓥꓳ ꓐꓯˍ ꓟ ꓐꓯ ꓘꓶ ꓙꓳˍ꓿ ꓣꓳ ꓕꓱ ꓟ ꓗꓪ ꓓꓵꓽ ꓙꓽ ꓠꓬꓲ ꓡꓯ꓿ ꓢꓲ ꓒꓽ ꓬꓰ-ꓢꓴ ꓐꓰ ꓟꓳꓻˍ ꓕꓯ ꓢꓲ ꓒꓽ ꓬꓰ-ꓢꓴ ꓡꓰ ꓬꓲ ꓔꓯ ꓕꓱ ꓡꓱ ꓬꓰ ꓠꓹ ꓟ ꓕꓱ ꓪꓽ ꓖꓶˍ ꓟ ꓟꓽ ꓥ ꓠꓲ꓿ ꓠꓴ ꓠꓬ ꓕꓱ ꓡꓱ ꓐꓰ ꓣꓱꓽ ꓬꓰ ꓗꓳꓸ ꓡ ꓟ ꓑꓶꓸ ꓓꓴ ꓕꓱ ꓡꓱ ꓖꓳ ꓑꓳꓸ ꓠꓬ ꓠꓴ ꓞꓳ ꓢꓸ ꓔꓯ ꓐꓱ ꓶ ꓠ ꓗꓹ꓾ ꓠꓴ ꓮꓽ ꓟ ꓔꓯ ꓘꓳꓹ ꓤ ꓠꓬ ꓖꓳ ꓕꓲ ꓣꓳ ꓔꓯ ꓠꓴ ꓡꓲ ꓶ ꓠ ꓗꓹ ꓐꓯˍ ꓟ ꓡꓰ ꓫꓵ꓿ ꓢꓲ ꓒꓽ ꓬꓰ-ꓢꓴ ꓬꓲ ꓔꓯ ꓕꓱ ꓪꓽ ꓖꓶˍ ꓟ ꓟꓽ ꓥ꓾ ꓬꓲ ꓝꓲ ꓠꓹ ꓟ ꓐꓯˍ ꓟ ꓟꓽ ꓥ꓿ ꓬꓲ ꓗꓪ ꓐꓰ ꓢꓲ ꓒꓽ ꓬꓰ-ꓢꓴ ꓔꓯ ꓟꓳꓻ ꓗꓷ ꓗꓸ ꓠꓯꓸ ꓕꓯ ꓠꓲꓹ ꓡꓱˍ ꓟ ꓠꓲꓹ ꓟ꓾ ꓠꓲꓹ ꓫꓵˍ ꓟ ꓠꓲꓹ ꓟ ꓬꓲ ꓗꓪ ꓐꓰ ꓓꓳ ꓡ ꓢꓲ ꓠꓬꓲ ꓢꓲ ꓒꓽ ꓬꓰ-ꓢꓴ ꓟꓲꓽ ꓙꓬ ꓗꓪ ꓬꓲ ꓕꓱ ꓡꓱ ꓐꓰ ꓐꓯˍ ꓟ ꓐꓯ ꓘꓶ ꓥ ꓡꓳ꓿ ꓖꓳ ꓡꓱ ꓠꓬꓲ ꓣꓳ ꓚꓲ ꓛꓬ ꓣꓳ ꓬꓲ ꓪꓴꓸ ꓵ ꓗꓴ ꓙꓲˍ ꓟ ꓟꓸ ꓟꓲ ꓝꓲꓸ ꓔꓯ ꓝꓮꓲ ꓕꓲ ꓧꓪꓹ ꓚꓱꓹ ꓙꓰ ꓡꓯ꓿ 2 ꓘꓳ-ꓡꓱ-ꓕꓱ ꓕꓳ 9 ꓕꓱ 7 ꓝꓲꓸ ꓗꓪ ꓮꓽ ꓟ ꓠꓲꓹ ꓟ ꓗꓪ ꓞꓳ ꓬꓲ ꓮ ꓡꓲ ꓓꓶꓽˍ ꓠꓬ ꓮ ꓡꓲ ꓖꓶ ꓠꓯꓹ ꓡꓳ꓿ ꓠꓲꓹ ꓟ ꓫꓸ ꓫꓸ ꓐꓰ ꓞꓹ ꓬꓰ ꓟꓽ ꓓ ꓟꓽ ꓞꓹ ꓟꓲ ꓞꓹ ꓬꓰ꓿ ꓠꓲꓹ ꓟ ꓫꓸ ꓫꓸ ꓐꓰ ꓞꓹ ꓬꓰ ꓐꓯ ꓟ ꓠꓬ ꓮꓸ ꓫꓵ ꓔꓯ ꓐꓯ ꓠꓲꓹ ꓫꓵˍ ꓐꓯ ꓠꓬ ꓖꓶ ꓬꓯꓼ ꓖꓶ ꓟꓽ ꓬꓯꓼ ꓟꓽ ꓡꓰ ꓫꓵ꓿ ꓥ ꓠꓬ ꓠꓲꓹ ꓟ ꓗꓪ ꓐꓰ ꓠꓲꓹ ꓟ ꓟꓽ ꓓꓯꓹ ꓓꓯ ꓖꓶ ꓗꓷ ꓟꓽ ꓡꓰ ꓫꓵ꓿ ꓕꓽ ꓗꓷ ꓡꓰ ꓝꓲ ꓓꓴ ꓪꓴ-ꓢ ꓠꓬꓲˍ ꓟ ꓠꓬ ꓮ ꓡꓲ ꓫꓵꓽ ꓔꓯ ꓠꓬꓲˍ ꓐꓯ ꓠꓬ ꓗꓹ ꓛꓲ ꓛꓲˍ ꓐꓰ ꓖꓶ ꓡ ꓢꓴ ꓔꓯ ꓠꓬꓲˍ ꓣꓳ꓿ ꓟꓸ ꓟꓲ ꓝꓲ ꓕꓲ ꓟ ꓗꓪ ꓔꓲ ꓢꓲ ꓢꓲˍ ꓡꓰ ꓥ ꓡꓳ꓿ ꓠꓬꓲꓸ ꓠꓬꓲ ꓣꓳ ꓠꓬ ꓬꓲ ꓑꓳꓸ ꓑꓳꓸ ꓗꓪ ꓔꓲ ꓖꓶ ꓣꓱꓽ ꓤ ꓟ ꓟꓬꓱꓽ ꓮꓽ ꓟꓬꓹ ꓬꓰ ꓔꓬ ꓟ ꓥ ꓡꓳ꓿ ꓖꓳ ꓠꓬꓲ ꓟꓸ ꓒ ꓕꓲ ꓣꓳ ꓠꓬ ꓮ ꓡꓲ ꓐꓯ ꓐꓯ ꓠꓬ ꓠꓲꓹ ꓡꓰ ꓠꓲꓹ ꓫꓵˍ ꓠꓬ ꓣꓳ ꓮ ꓕꓯꓽ ꓟꓲ ꓔꓲ ꓓꓴ ꓙꓳˍ ꓣꓳ꓾ ꓠꓬꓲꓸ ꓠꓬꓲˍ ꓟꓲ ꓔꓲ ꓓꓴ ꓙꓳˍ꓾ ꓢꓸ ꓖꓶ ꓥ ꓟꓲ ꓔꓲ ꓓꓴ ꓙꓳˍ ꓣꓳ꓿ ꓕꓲ ꓒꓳꓹ ꓗꓪ ꓐꓯ ꓥꓳ ꓐꓯ ꓠꓬ ꓟꓽ ꓠꓲꓹ ꓫꓵ ꓠꓬ ꓮ ꓟꓬ ꓙꓳˍ ꓥ ꓟꓲ ꓪꓴ-ꓢ ꓐꓱ ꓶ ꓔꓲ ꓓꓴ ꓟꓽ ꓙꓳ꓿ ꓖꓳ ꓡꓱ ꓠꓬꓲ ꓠꓬꓲꓸ ꓠꓬꓲ ꓟꓸ ꓟꓲ ꓝꓲ ꓕꓲ ꓟ ꓗꓪ ꓐꓰ ꓣꓳ ꓔꓯ ꓟꓸ ꓖꓶ ꓔꓬ ꓟ ꓠꓬ ꓮꓸ ꓫꓵ ꓥ ꓐꓯ ꓠꓬ ꓒꓴ ꓤ ꓫꓵꓻ ꓤ ꓕꓲ ꓟ ꓔꓯ ꓡꓰ ꓟꓽ ꓟꓳꓻ ꓝꓲ ꓠꓲꓹ ꓫꓵ꓿ ꓠꓬꓲꓸ ꓠꓬꓲ ꓣꓳ ꓪꓴ-ꓢ ꓟꓲꓽ ꓗꓪ ꓣꓱꓽ ꓙ ꓕꓯ ꓣꓳ ꓠꓯꓸꓼ ꓗꓪ ꓐꓰ ꓠꓲꓹ ꓫꓵˍ ꓟ ꓠꓲꓹ ꓟ ꓠꓲꓹ ꓡꓱˍ ꓟ ꓠꓲꓹ ꓟ ꓗꓪ ꓐꓰ ꓫꓱꓼ ꓡ ꓠꓹ ꓟ ꓕꓲ ꓟ ꓮꓽ ꓘꓶꓸ ꓐꓰ ꓣꓳ ꓙꓲˍ ꓟ ꓥ ꓡꓳ꓿ ꓔ ꓟꓽ ꓩꓴ ꓓꓰ ꓢꓴ 10 ꓣꓳ ꓠꓯꓸꓼ ꓗꓪ ꓠꓬ ꓕꓲ ꓣꓳˍ ꓡꓰ ꓢꓲ ꓒꓽ ꓬꓰ-ꓢꓴ ꓟꓲꓽ ꓙꓬ ꓗꓪ ꓙꓱ ꓬꓲꓼ ꓙꓰ ꓢꓲ ꓠꓬꓲ ꓫꓸ ꓟꓳ ꓐꓰ ꓐꓯ ꓐ ꓡ ꓟ ꓥ ꓡꓳ꓿ ꓮꓸ ꓫꓵ ꓑꓳꓸ ꓓꓴ ꓖꓳ ꓗꓸ ꓠꓯꓸ ꓢꓲ ꓟ ꓗꓴꓸ ꓣꓳ ꓠꓬ ꓐꓯ ꓟꓽ ꓐ ꓡ ꓣꓳ ꓓꓵꓽ ꓙꓽ ꓠꓬꓲ ꓓꓴ ꓙꓳˍ꓿ ꓠꓬꓲꓸ ꓠꓬꓲ ꓣꓳ ꓤꓲ ꓗꓪ ꓥ ꓟꓲ ꓣꓳ ꓞꓳ ꓣꓴ ꓢꓯꓸ ꓔꓬ ꓟ ꓤꓲ ꓦꓬꓼ ꓠꓬꓲ ꓠꓯꓸꓼ ꓗꓪ ꓥ ꓟꓲ ꓕꓲ ꓖ ꓕꓲ ꓘꓪ ꓬꓲ ꓖꓳ ꓡꓱ ꓗꓷ ꓡꓰ ꓗꓪ ꓟꓽ ꓢꓲ ꓣꓳ ꓢꓯꓼ ꓪꓽ ꓗꓪ ꓐꓰ ꓣꓱꓽ ꓬꓰ ꓐ ꓡ ꓟ ꓕꓲ ꓫꓵꓽ ꓟꓲ ꓟꓽ ꓙꓳ꓿ ꓣꓳ ꓮꓽ ꓙꓵ ꓢꓴ ꓜꓽ ꓜꓲꓼˍ ꓥꓳ꓿ ꓠꓬꓲꓸ ꓠꓬꓲ ꓣꓳ ꓙꓲ ꓐ ꓡ ꓡ ꓐ ꓡ ꓣꓱꓽ ꓬꓰ ꓐ ꓡ ꓟ ꓮꓽ ꓙꓵ ꓠꓬ ꓮ ꓡꓲ ꓗꓪ ꓐꓰ ꓡ ꓟ ꓥ꓾ ꓪꓴ-ꓢ ꓗꓪ ꓐꓰ ꓡ ꓟ ꓥ ꓡꓳ꓿ ꓕꓯꓽ ꓢꓲ ꓗꓪ ꓐꓰ ꓡ ꓟ ꓥ ꓐꓯˍ ꓟ ꓔꓯ ꓠꓬ ꓣꓳ ꓮꓽ ꓙꓵ ꓢꓴ ꓢꓲˍ ꓟ ꓐꓰ ꓕꓲ ꓡꓰˍ ꓥ ꓡꓳ꓿ ꓖꓳ ꓡꓱ ꓠꓬꓲ ꓠꓬꓲꓸ ꓠꓬꓲ ꓕꓲ ꓗꓪ ꓔꓬ ꓟ ꓣꓳ ꓮ ꓐꓽ ꓟ ꓬꓲꓼ ꓤ ꓠꓬꓲ ꓤ ꓐꓴ ꓔꓯ ꓠꓬꓲꓸ ꓠꓬꓲ ꓮꓸ ꓫꓵ ꓢꓯꓼ ꓖꓶ ꓪꓽ ꓖꓶ ꓠꓲꓹ ꓫꓵˍ ꓟ ꓥ ꓡꓳ ꓐꓯ ꓠꓬ ꓘꓳ ꓡꓱ ꓒꓲ-ꓡꓲ-ꓒꓲ ꓗꓴ ꓜꓲ ꓞꓳ ꓗꓪ ꓟ ꓢꓲ ꓤ ꓐꓴ ꓠꓬ ꓬꓲ ꓪꓽ ꓤꓲ ꓦꓬꓼ ꓠꓬꓲ ꓠꓯꓸꓼ ꓗꓪ ꓥ ꓟꓲ ꓬꓲꓼ ꓢ ꓟ ꓬꓲ ꓝꓲ ꓠꓬ ꓙꓳˍ ꓥꓳ꓿ ꓖꓳ ꓡꓱ ꓥ ꓟꓲ ꓪꓴ-ꓢ ꓟꓬꓱꓽ ꓐꓲ ꓐꓯ ꓗꓷ ꓕꓯ ꓠꓬ ꓕꓯ ꓢꓳ ꓥ ꓟꓽ ꓥ ꓗꓪ ꓟꓲ ꓕꓯ ꓗꓪ ꓬꓲ ꓪꓽ ꓙꓲ ꓢꓲ ꓠꓬꓲ ꓢꓯꓼ ꓕꓱˍ ꓟ ꓔꓯ ꓡꓳꓸ ꓟꓳ ꓪ ꓓꓻˍ ꓟ ꓥ ꓡꓳ꓿ ꓠꓬꓲꓸ ꓠꓬꓲ ꓣꓳ ꓫꓸ ꓟꓳˍ ꓟ ꓦ ꓐ ꓕꓲ ꓟ ꓛꓲ ꓡ ꓕꓯ ꓔꓯ-ꓢꓲ-ꓖꓲ-ꓪꓲ ꓣꓳ ꓫꓸ ꓟꓳˍ ꓟ ꓗꓪ ꓐꓰ ꓖꓶˍ ꓡꓳ ꓐꓰ ꓐꓯ ꓗꓷ ꓕꓯ ꓠꓬꓲꓸ ꓠꓬꓲ ꓣꓳ ꓒꓴ ꓤ ꓫꓵ ꓤ ꓕꓲ ꓟ ꓡꓰ ꓟ ꓥ ꓥ꓿ ꓣꓳ ꓢꓯꓸ ꓔꓬ ꓟ ꓤꓲ ꓦꓬꓼ ꓠꓬꓲ ꓛꓲ ꓟ ꓠꓯꓸꓼ ꓗꓪ ꓠꓬ ꓣꓳ ꓠꓲꓹ ꓟ ꓗꓳ ꓓꓱ ꓡꓯꓼ ꓗꓸ ꓮꓽ ꓙꓵ ꓪꓴ-ꓢ ꓟꓲꓽ ꓙꓬ ꓗꓪ ꓣꓳ ꓖꓶ ꓐ ꓡ ꓢꓴ ꓔꓲ ꓖꓶ ꓐ ꓡ ꓢꓴ ꓣꓳ ꓬꓰ ꓡꓯ꓿ ꓣꓳ ꓟꓸ ꓟꓲ ꓝꓲ ꓕꓲ ꓟ ꓔꓯ ꓣꓳ ꓠꓲꓹ ꓟ ꓠꓯꓸꓼ ꓗꓪ ꓮ ꓕꓯ ꓥ ꓟꓲ ꓗꓷ ꓔ ꓢꓲ ꓠꓬꓲ ꓪꓴ-ꓢ ꓐꓱ ꓶ ꓣꓳ ꓔꓲ ꓖꓶ ꓣꓱꓽ ꓙ ꓕꓯ ꓗꓹ ꓛꓲ ꓛꓲ ꓡꓰ ꓣꓳ ꓔꓲ ꓖꓶ ꓣꓱꓽ ꓙ ꓐ ꓡ ꓝꓲ ꓡꓯ ꓐꓯ ꓢꓲ ꓠꓬꓲ ꓠꓬꓲꓸ ꓠꓬꓲ ꓟꓳꓼ ꓡꓳ ꓗꓪ ꓪꓴ-ꓢ ꓐꓯ ꓘꓶ ꓗꓪ ꓐꓰ ꓢꓯꓼ ꓖꓶ ꓪꓽ ꓖꓶ ꓠꓲꓹ ꓫꓵˍ ꓟ ꓥ ꓡꓳ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓢꓲ ꓡꓲ ꓟ ꓘꓳ ꓡꓳ ꓟꓶ ꓝꓲ